ꓦ ꓡꓳ꓾ ꓠꓲꓹ ꓠꓹ ꓟ ꓬꓲꓼ ꓤ ꓠꓽ ꓐꓴ ꓙꓽ ꓢꓯꓸ ꓕꓯ ꓕꓲ ꓧꓪ ꓡꓰ ꓢꓲ ꓕꓯ ꓟꓴ ꓗꓪ ꓐꓰ ꓧꓪ ꓧꓪ ꓐꓰ ꓐꓯ ꓩꓴ ꓡ ꓥꓳ꓿ ꓥ ꓪ ꓕꓲ ꓟꓵ ꓕꓲ ꓡꓳ ꓗꓪ ꓔꓬ ꓟ ꓟꓴꓽ ꓗꓴꓸ ꓓꓵ ꓓꓵ ꓗꓪ ꓔꓬ ꓟ ꓣꓳ ꓡꓲ ꓢꓴ ꓫꓵꓽ ꓐꓴ ꓥ ꓟꓲ ꓠꓴ ꓙꓳˍ ꓟ ꓢꓯꓼ ꓪꓽ ꓢꓷꓸ ꓠꓲꓹ ꓒꓴ ꓫꓵ ꓔꓲ ꓖꓶ ꓡꓯꓽ ꓘꓳ ꓢꓲ ꓠꓬꓲ ꓠꓬꓲꓸ ꓠꓬꓲ ꓮꓯꓠ-ꓓꓴꓳ ꓩꓳꓸ ꓐꓱ ꓣꓱꓽ ꓙꓲˍ ꓟ ꓡꓲ ꓢꓴ ꓐꓰ ꓲ-ꓡꓲ-ꓫꓵ ꓘꓶꓽ ꓒꓶꓸ ꓘꓶꓽ ꓕꓳ ꓶ ꓥ ꓠꓬꓲ ꓡꓲ ꓢꓴ ꓲ-ꓡꓲ-ꓫꓵ ꓓꓲ-ꓫꓲ-ꓠꓲ ꓮꓯꓸ ꓠꓬ ꓠꓬꓲꓸ ꓠꓬꓲ ꓕꓲ ꓟ ꓕꓲ ꓡꓰ ꓬꓲ ꓪꓴꓸ ꓕꓲ ꓧꓪ ꓫꓬꓹ ꓓꓳ ꓡ ꓟ ꓓꓴ ꓚ ꓟꓸ ꓖꓶ ꓩꓴ ꓡ ꓥꓳ꓿ ꓥ ꓪ ꓡꓲ ꓢꓴ ꓲ-ꓡꓲ-ꓫꓵ ꓓꓲ-ꓫꓲ-ꓠꓲ ꓮꓯꓸ ꓠꓽ ꓠꓲ 2021 ꓘꓳ 12 ꓦ ꓟ 20 ꓠꓬꓲ ꓔꓯ ꓖꓴ-ꓖꓶ ꓑ-ꓡꓯ ꓢꓲ-ꓔꓳ ꓗꓪ ꓗꓷ ꓩꓴ ꓡ ꓟ ꓥ ꓡꓳ꓿ ꓖꓳ ꓡꓱ ꓠꓬꓲ ꓠꓴ ꓪꓽ ꓥ ꓟꓲ ꓠꓲꓹ ꓞ ꓙꓰ ꓢꓲ ꓠꓬꓲ ꓖꓴ-ꓖꓶ ꓑ-ꓡꓯ ꓢꓲ-ꓔꓳ ꓗꓪ ꓙꓰ ꓢꓲ ꓠꓬꓲ ꓡꓲ ꓢꓴ ꓲ-ꓡꓲ-ꓫꓵ ꓓꓲ-ꓫꓲ-ꓠꓲ ꓮꓯꓸ ꓐꓳ ꓓꓽ ꓠꓲ ꓖꓳ ꓗꓪ ꓔꓷꓹ ꓡ ꓥ꓿ ꓖꓳ ꓟ ꓣꓴ ꓢꓲ ꓠꓬꓲ ꓲ-ꓢꓲ-ꓔꓳ ꓬꓰ ꓪꓽ ꓝꓲ ꓠꓴ ꓪꓽ ꓩꓳꓸ ꓘꓴ ꓗꓪ ꓖꓳ ꓔꓯ ꓖꓳ ꓗꓪ ꓠꓽ ꓠꓲ ꓡꓲ ꓢꓴ ꓥꓳ ꓗꓪ ꓙꓳ ꓥ ꓟꓲ ꓧꓪ ꓙꓽ ꓝꓮꓲ ꓧꓪ ꓒꓴ ꓥꓳ ꓗꓪ ꓙꓳ ꓥ ꓟꓲ ꓧꓪ ꓙꓽ ꓥ꓿ ꓖꓳ ꓡꓱ ꓠꓬꓲ ꓖꓳ ꓕꓲ ꓟ ꓟ ꓠꓲꓹ ꓞ ꓣꓴ ꓤ ꓪꓽ ꓝꓲ ꓐꓰ ꓢꓯꓼ ꓖꓶ ꓠꓲꓹ ꓫꓵˍ ꓡꓳ꓿ ꓥ ꓪ ꓡꓲ ꓢꓴ ꓲ-ꓡꓲ-ꓫꓵ ꓓꓲ-ꓫꓲ-ꓠꓲ ꓮꓯꓸ ꓕꓲ ꓕꓲ ꓟ ꓟ ꓫꓬꓹ ꓒꓬꓱ ꓡ ꓠꓹ ꓟ ꓐꓱ ꓠꓽ ꓠꓲ ꓡꓲ ꓢꓴ ꓥꓳ ꓐꓰ ꓧꓪ ꓒꓴ ꓥꓳ ꓘꓶꓽ ꓒꓶꓸ ꓘꓶꓽ ꓕꓳ ꓐꓳ ꓢꓴ ꓠꓽ ꓠꓲ ꓲ-ꓓꓲ-ꓬ ꓗꓴꓷꓼ ꓟ ꓡꓳ ꓫꓵꓸ ꓓꓰ ꓥ ꓠꓬꓲ ꓫꓵꓸ ꓓꓰ ꓘꓹ ꓗꓪ ꓔꓬ ꓟ ꓟꓸ ꓒ ꓮ ꓪꓲ ꓮ ꓐꓲ ꓟꓸ ꓟ ꓜꓲ ꓐꓲ ꓮ ꓗꓪ ꓐꓰ ꓥ ꓡꓳ꓿ ꓕꓲ ꓟ ꓔꓯ ꓡꓳ-ꓖꓳ ꓓꓲ-ꓤꓯꓼ ꓬꓲ ꓢꓴ ꓠꓽ ꓠꓲ ꓮ-ꓣꓳ ꓙꓰ ꓥ ꓡꓳ꓿ ꓝꓮꓲ ꓕꓲ ꓟ ꓟꓽ ꓞꓲ ꓮꓯ-ꓑ-ꓡꓲ-ꓗꓷ-ꓫꓵ ꓗꓪ ꓫꓬꓹ ꓜꓯꓻ ꓢꓴ ꓗꓷ ꓢꓴ ꓠꓽ ꓠꓲ ꓮꓯ-ꓑ-ꓡꓲ-ꓗꓷ-ꓫꓵ ꓓꓲ-ꓪꓯ-ꓡꓳ-ꓑ ꓡꓯꓼ ꓟꓯꓼ ꓢꓷꓸ ꓥ ꓡꓳ꓿ ꓥ ꓪ ꓟꓲ ꓕꓱ ꓕꓲ ꓟ ꓟ ꓬꓲ ꓒꓬꓱ ꓡ ꓠꓹ ꓟ ꓐꓱ ꓠꓽ ꓠꓲ ꓬꓲ ꓪꓴꓸ ꓚꓴꓽ ꓬꓲ ꓓꓶꓽ ꓢꓴ ꓐꓰ ꓩꓴ ꓧꓪ ꓓꓳ ꓡ ꓢꓴ ꓠꓽ ꓠꓲ USA ꓗꓪ ꓔꓶ ꓔ ꓟ ꓬꓲ ꓚꓰ ꓓꓲ ꓡꓲ ꓢꓴ ꓕꓯ ꓟꓲ ꓥ ꓠꓬꓲ ꓡꓲ ꓢꓴ ꓜꓶ ꓗꓪ ꓐꓰ ꓥ ꓡꓳ꓿ ꓥ ꓪ ꓲ-ꓡꓲ-ꓫꓵ ꓥꓳ ꓕꓱ ꓕꓲ ꓟ ꓟ ꓠꓽ ꓠꓲ ꓕꓲ ꓟꓲ ꓠꓯ ꓗꓪ ꓘꓶꓸ ꓣꓴ ꓬꓰ ꓟ ꓥ ꓡꓳ꓿ ꓖꓳ ꓟ ꓑꓶꓸ ꓓꓴ ꓙꓳ ꓡꓲ ꓢꓴ ꓐꓰ ꓲ-ꓡꓲ-ꓫꓵ ꓥꓳ ꓘꓶꓽ ꓒꓶꓸ ꓘꓶꓽ ꓕꓳ ꓕꓱ ꓕꓲ ꓟ ꓟ ꓔꓯ ꓣꓴ ꓣꓴ ꓢꓲ ꓠꓬꓲ ꓣꓴ ꓡꓲ ꓢꓴ ꓫꓵꓽ ꓥ ꓟꓲ ꓢꓷꓸ ꓠꓲꓹ ꓟꓴ ꓕꓲ ꓗꓪ ꓛꓲ ꓖ ꓖ ꓙꓰ ꓡꓯ꓿ ꓝꓮꓲ ꓕꓲ ꓟ ꓟꓽ ꓞꓲ ꓮꓯ-ꓑ-ꓡꓲ-ꓗꓷ-ꓫꓵ ꓜꓯꓻ ꓢꓷꓸ ꓠꓲꓹ ꓙꓳ ꓢꓴ ꓡꓯꓼ ꓟꓯꓼ ꓢꓷꓸ ꓐꓰ ꓕꓱ ꓕꓲ ꓟ ꓟ ꓫꓬꓹ ꓒꓬꓱ ꓡ ꓠꓹ ꓟ ꓖꓪ ꓙꓱ ꓖꓪ ꓟꓴ ꓢꓴ ꓡꓲ ꓢꓴ ꓜꓶ ꓓꓽ ꓡꓲ ꓢꓴ ꓕꓯ ꓟꓲ ꓜꓴ ꓔꓯ ꓥ ꓟꓲ ꓮꓽ ꓘꓶꓸ ꓫꓸ ꓟꓳ ꓐꓰ ꓟꓸ ꓒ ꓮ ꓪꓲ ꓮ ꓗꓪ ꓚꓳ ꓐꓯ ꓩꓴ ꓡ ꓡꓳ꓿ ꓕꓯ-ꓘꓠꓳ-ꓡꓳ-ꓙꓲ ꓦꓬꓼ ꓠꓬꓲ ꓗꓪ ꓣꓳ ꓡꓲ ꓢꓴ ꓕꓳ ꓶ ꓐꓰ ꓣꓳ ꓡꓲ ꓢꓴ ꓥꓳ ꓔꓯ ꓫꓸ ꓒꓵꓽ ꓠꓹ ꓟ ꓐꓰ ꓜꓶꓸ ꓪꓴꓽ ꓡ ꓠꓹ ꓟ ꓥꓪ ꓠꓴꓽ ꓢꓯꓼ ꓕꓴ ꓔꓬ ꓡꓳ꓿ ꓠꓲꓹ ꓡꓱ ꓔꓲ ꓖꓶ ꓡ ꓢꓴ ꓔꓯ ꓥ ꓟꓲ ꓮꓽ ꓘꓶꓸ ꓫꓸ ꓟꓳ꓿ ꓝꓮꓲ ꓕꓲ ꓟꓬꓱꓽ ꓟꓽ ꓞꓲ ꓕꓲ ꓘꓪ ꓠꓽ ꓠꓲ ꓟꓽ ꓐꓲ ꓜꓲˍ ꓟ ꓥ ꓟꓲ ꓙꓳˍ ꓡꓳ꓿ ꓖꓳ ꓡꓱ ꓠꓬꓲ ꓐꓲ ꓜꓲ ꓡ ꓠꓹ ꓟ ꓡ ꓠꓹ ꓟ ꓗꓪ ꓥ ꓠꓴꓽ ꓮꓽ ꓘꓶꓸ ꓢꓯꓼ ꓕꓵꓼ ꓓꓴ ꓥꓳ ꓐꓰ ꓡꓲ ꓢꓴ ꓜꓶ ꓓꓽ ꓡꓲ ꓢꓴ ꓕꓯ ꓟꓲ ꓗꓪ ꓧꓳꓹ ꓟꓴ ꓢꓴ ꓬꓲ ꓓꓵ ꓮꓸ ꓓꓵ ꓙꓬ ꓡꓰ ꓐꓯ ꓩꓴ ꓡ ꓡꓳ꓿ ꓕꓳ ꓶ ꓞꓳ ꓧꓪ ꓓꓴ ꓓꓲ-ꓫꓲ-ꓠꓷ-ꓣꓲ ꓕꓱ ꓡꓱ ꓫꓵꓽ ꓠꓽ ꓠꓲ ꓥꓳꓽ ꓕꓲ ꓥꓳꓽ ꓙꓳˍ ꓓꓽ ꓠꓲ ꓟꓽ ꓙꓳ ꓟꓽ ꓓ ꓟ ꓥ ꓡꓳ꓿ ꓖꓳ ꓟ ꓑꓶꓸ ꓓꓴ ꓙꓳ ꓧꓪꓽ ꓒꓴ ꓥꓳꓽ ꓢꓳ ꓠꓲꓹ ꓫꓵ ꓢꓴ ꓐꓱ ꓶ ꓕꓱ ꓡꓱ ꓮꓽ ꓘꓶꓸ ꓢꓯꓼ ꓕꓶꓽ ꓢꓲ ꓠꓬꓲ ꓫꓬꓹ ꓓꓳ ꓡ ꓠꓬꓲ ꓫꓬꓹ ꓓꓳ ꓡ ꓢꓴ ꓚꓴꓽ ꓬꓲꓹ ꓓꓶꓽ ꓢꓴ ꓐꓰ ꓫꓬꓹ ꓓꓳ ꓡ ꓢꓴ ꓕꓳ ꓶ ꓐꓳ ꓢꓴ ꓕꓲ ꓣꓳ ꓡꓰ ꓕꓲ ꓣꓳ ꓔꓯ ꓮꓽ ꓘꓶꓸ ꓫꓸ ꓟ ꓐꓰ Summer Institute of Language ꓗꓪ ꓟꓲꓽ ꓬꓰ ꓔꓬ ꓟ ꓙꓲ ꓡꓲ ꓪꓴꓽ ꓡꓰ ꓐꓯ ꓩꓴ ꓡ ꓡꓳ꓿ ꓕꓱ ꓟ ꓠꓬꓲ ꓲ-ꓓꓲ-ꓬ ꓐꓰ USA ꓟꓬ-ꓟ ꓗꓴꓷꓼ ꓢ ꓗꓴꓷꓼ ꓗꓪ ꓔꓬ ꓟ ꓠꓲꓹ ꓒꓵꓽ ꓠꓲꓹ ꓡꓱ ꓢꓴ ꓡꓲ ꓢꓴ ꓐꓴ ꓗꓪ ꓐꓰ ꓫꓬꓹ ꓒꓬꓱꓼ ꓡ ꓟ ꓬꓲ ꓪꓴꓸ ꓟꓲꓽ ꓕꓲ ꓟ ꓥꓳ꓿ ꓐꓳ ꓓꓳ ꓡ ꓟ ꓓꓲ-ꓫꓲ-ꓠꓷ-ꓣꓲ ꓮꓽ ꓟꓬꓹ ꓗꓪ ꓐꓰ ꓮꓸ-ꓑꓲ-ꓡꓲ-ꓗꓷ-ꓫꓵꓽ ꓫꓬꓹ ꓒꓬꓱꓼ ꓡ ꓟ ꓬꓲ ꓪꓴꓸ ꓕꓲ ꓟ ꓥ ꓡꓳ꓿ ꓖꓳ ꓡꓱ ꓠꓬꓲ ꓡꓯꓼ ꓫꓵ ꓢꓯꓼ ꓕꓵꓼ ꓩꓴ ꓡ ꓟ ꓔꓯ ꓙꓽ ꓥ ꓐꓰ ꓓꓵꓽ ꓙꓽ ꓛꓲ ꓡ ꓢꓴ ꓮꓽ ꓙꓵ ꓢꓴ ꓠꓬꓲ ꓔ ꓙ ꓗꓹ ꓡꓯ꓿ ꓥ ꓪ ꓣꓳ ꓡꓲ ꓢꓴ ꓫꓵꓽ ꓐꓴ ꓥ ꓟꓲ ꓕꓱ ꓡꓱ ꓓꓻ ꓢꓴ ꓠꓬꓹ ꓢꓲ ꓠꓬꓲ ꓕꓱ ꓡꓱ ꓪꓽ ꓡꓯꓽ ꓘꓳ ꓧꓳꓹ ꓡꓯꓽ ꓘꓳ ꓢꓲ ꓠꓬꓲ ꓒꓴ ꓫꓵꓻ ꓗꓪ ꓚꓳ ꓜꓽ ꓜꓲꓼ ꓠꓲꓹ ꓢꓷꓸ ꓠꓲꓹ ꓗꓪ ꓚꓳ ꓢꓯꓼ ꓪꓽ ꓗꓪ ꓚꓳ ꓕꓱ ꓡꓱ ꓔ ꓖꓶ ꓢꓲ ꓠꓬꓲ ꓑꓯꓹ ꓡꓯꓽ ꓘꓳ ꓢꓲ ꓠꓬꓲ ꓕꓱ ꓡꓱ ꓫꓬꓹ ꓒꓬꓱꓼ ꓡ ꓟ ꓑꓶꓸ ꓓꓴ ꓕꓱ ꓡꓱ ꓟ ꓫꓬꓹ ꓒꓬꓱꓼ ꓡ ꓟ ꓮꓸ-ꓑꓲ-ꓡꓲ-ꓗꓷ-ꓫꓵꓽ ꓕꓱ ꓕꓲ ꓟ ꓟ ꓠꓽ ꓠꓲ ꓬꓲ ꓪꓴꓸ ꓕꓲ ꓟ ꓚ ꓟꓲꓽ ꓥꓳ ꓐꓰ ꓕꓲ ꓟ ꓮꓸ-ꓑꓲ-ꓡꓲ-ꓗꓷ-ꓫꓵꓽ ꓫꓬꓹ ꓒꓬꓱꓼ ꓡ ꓠꓹ ꓟ ꓚꓴꓽ ꓬꓲꓹ ꓓꓶꓽ ꓢꓴ ꓧꓪ ꓖꓪꓽ ꓙꓱ ꓢꓴ ꓗꓰ ꓙꓬ ꓡꓰ ꓐꓯˍ ꓡꓳ꓿ ꓥ ꓪ ꓕꓱ ꓟ ꓑꓶꓸ ꓓꓴ ꓙꓳ ꓮꓽ ꓘꓶꓸ ꓗꓹ ꓛꓲ ꓓꓴ ꓙꓳˍ ꓥ꓿ ꓖꓳ ꓡꓱ ꓠꓬꓲ USA ꓗꓪ ꓥ ꓟꓲ ꓕꓱ ꓕꓲ ꓟ ꓟ ꓫꓬꓹ ꓒꓬꓱꓼ ꓡ ꓠꓬꓲ ꓪꓴ-ꓢ ꓔꓯ ꓔꓲ ꓖꓶ ꓡꓯꓼ ꓙꓱ ꓪꓽ ꓘꓴ ꓙꓵꓹ ꓥ ꓟꓲ ꓕꓱ ꓕꓲ ꓟ ꓬꓲ ꓪ ꓡꓰˍ ꓟ ꓥ ꓡꓳ꓿ ꓖꓳ ꓡꓱ ꓠꓬꓲ ꓮ ꓟꓶ ꓡ ꓠꓹ ꓟ ꓗꓪ ꓲ-ꓓꓲ-ꓬ ꓗꓪ ꓥ ꓟꓲ ꓕꓱ ꓡꓰ ꓪꓽ ꓘꓴ ꓔꓲ ꓖꓶ ꓡꓯꓼ ꓙꓱ ꓙꓵꓹ ꓥ ꓟꓲ ꓕꓲ ꓟ ꓬꓲ ꓓꓴ ꓙ ꓔꓬ ꓡꓳ꓿ ꓖꓳ ꓡꓱ ꓠꓬꓲ ꓪꓴꓸ ꓖꓶ ꓠꓲꓹ ꓫꓵˍ ꓟ ꓢꓯꓼ ꓖꓶ ꓠꓲꓹ ꓫꓵˍ ꓓꓴ ꓕꓱ ꓕꓲ ꓟ ꓟ ꓠꓽ ꓠꓲ ꓠꓲꓹ ꓢ ꓑ-ꓡꓯ ꓢꓲ-ꓔꓳ ꓗꓪ ꓙꓰ ꓢꓲ ꓠꓬꓲ ꓡꓲ ꓢꓴ ꓓꓲ-ꓫꓲ-ꓠꓷ-ꓣꓲ ꓮꓯꓼ ꓕꓱ ꓕꓲ ꓟ ꓔꓯ ꓓꓻ-ꓠꓳ-ꓕ ꓲ-ꓢꓲ-ꓔꓳ ꓡꓰ ꓢꓲ ꓠꓬꓲ ꓕꓱ ꓕꓲ ꓟ ꓔꓯ ꓣꓳ ꓣꓱꓽ ꓢꓲ ꓠꓬꓲ ꓣꓳ ꓔꓯ ꓚ ꓟ ꓠꓹ ꓟ ꓙꓵꓽ ꓕꓳ ꓗꓷ ꓩꓴ ꓥꓳ ꓠꓯ ꓡꓲ ꓢꓴ ꓥꓳ ꓗꓪ ꓙꓳ ꓠꓴ ꓕꓳ ꓠꓲꓹ ꓫꓵˍ ꓐꓰ ꓡꓲ ꓢꓴ ꓥꓳ ꓟ ꓕꓳ ꓗꓷ ꓩꓴ ꓖꓳ ꓗꓪ ꓧꓪꓽ ꓩꓴ ꓥꓳ ꓟ ꓓꓳ ꓡ ꓥꓳ ꓠꓯ꓿ ꓖꓳ ꓡꓱ ꓠꓬꓲ ꓕꓱ ꓕꓲ ꓟ ꓟ ꓔꓯ ꓣꓳ ꓣꓱꓽ ꓢꓲ ꓠꓬꓲ ꓣꓳ ꓡꓲ ꓢꓴ ꓫꓵꓽ ꓥ ꓟꓲ ꓢꓷꓸ ꓠꓲꓹ ꓚꓱꓹ ꓗꓪ ꓢꓳ ꓚꓱꓹ ꓗꓪ ꓕꓱ ꓡꓰ ꓟꓲꓸ ꓙꓬ ꓛꓲ ꓖ ꓖ ꓙꓰ ꓡꓰ ꓐꓰ ꓪꓴꓸ ꓠꓲꓹ ꓫꓵˍ ꓥ꓿ ꓧꓪ ꓧꓪ꓿